ꓮꓽ ꓙꓵ ꓢꓴ ꓧꓪ ꓧꓪ ꓠꓬꓲ ꓠꓬꓲ ꓟ ꓓꓳꓽ ꓔꓯ RVLSU ꓗꓪ ꓐꓰ ꓐꓯ ꓐꓶ ꓩꓴ ꓡ ꓥꓳ꓿ ꓓꓳꓽ ꓫꓵꓽ ꓕꓲ ꓠꓬ ꓟꓳꓻ ꓗꓪ ꓟꓲ ꓦꓲ ꓕꓳ ꓟꓶ ꓐꓶ ꓓꓴ ꓫꓸ ꓔꓬ ꓢꓴ ꓐꓴ ꓔꓯ ꓑꓬꓱꓽ ꓔꓶ ꓡꓰ ꓬꓲꓻ ꓙ ꓓꓴ ꓙ ꓗꓷ ꓔꓬ ꓟ ꓓꓴ꓿ ꓓꓳꓽ ꓫꓵꓽ ꓠꓬꓲ ꓠꓬ ꓮ-ꓟꓷ-ꓣꓲ-ꓗꓷ ꓗꓪ ꓐꓰ ꓠꓯꓸ ꓞꓲꓼ ꓟꓸ ꓒ ꓕꓲ ꓣꓳ ꓗ-ꓕꓳ-ꓡꓲ ꓔꓲ ꓒ ꓙꓵꓽ ꓪ ꓘꓳ ꓣꓴ ꓪ ꓟꓴ ꓡꓰ ꓟ ꓓꓴ꓿ ꓓꓳꓽ ꓫꓵꓽ ꓢ ꓠꓬ ꓧꓶꓽ ꓥꓪꓸ ꓣꓴ ꓡꓰ ꓗꓪꓼ ꓡꓰ ꓟ ꓗꓪ ꓐꓰ ꓫꓵꓻ ꓟꓳ ꓕꓲ ꓐꓱ ꓔꓯ ꓧꓪ ꓟꓳ ꓡꓰ ꓟ ꓓꓴ꓿ ꓓꓳꓽ ꓫꓵꓽ ꓐꓴ ꓔꓯ ꓐꓯ ꓐꓶ ꓩꓴ ꓡ ꓥꓳ꓿ ꓟꓬ ꓟꓸ ꓗꓴꓷꓼ ꓗꓪ ꓟꓳꓻ ꓗꓪ ꓟꓲ ꓦꓲ ꓕꓳ ꓟꓶ ꓐꓶ ꓓꓴ ꓫꓸ ꓔꓬ ꓢꓴ ꓐꓴ ꓔꓯ ꓟꓲ ꓠꓲꓹ ꓡ ꓞꓳ ꓞꓳ ꓙꓳ ꓚꓱ ꓫꓵꓸ ꓢ ꓠꓲꓹ ꓟ ꓐꓰ ꓬꓲꓻ ꓙ ꓠꓹ ꓟ ꓐꓱ ꓶ ꓑꓬꓱꓽ ꓔꓶ ꓗꓴꓷꓼ ꓙꓲ ꓢꓴ ꓐꓴ ꓡꓰ ꓙ ꓗꓷ ꓔꓬ ꓡꓳ ꓐꓰ ꓑꓬꓱꓽ ꓔꓶ ꓗꓴꓷꓼ ꓢꓲ ꓒ ꓡꓰ ꓐꓰ ꓔ ꓡꓳ꓿ ꓟꓬ ꓟꓸ ꓗꓴꓷꓼ ꓗꓪ ꓟꓳꓻ ꓗꓪ ꓟꓲ ꓦꓲ ꓕꓳ ꓟꓶ ꓐꓶ ꓓꓴ ꓞꓳ ꓤ ꓗꓴ ꓫꓬꓹ ꓛꓲ ꓔꓬ ꓦꓲ ꓟꓽ ꓔꓬ ꓫꓸ ꓡꓰ ꓢꓲ ꓮ ꓟꓬꓹ ꓫꓵꓻ ꓡꓰ ꓟ ꓥꓳ꓿ ꓫꓵꓻ ꓢꓴ ꓐꓴ ꓐꓱ ꓶ ꓠꓲꓹ ꓟ ꓫꓸ ꓙ ꓔꓬ ꓟ ꓚꓱ ꓫꓵꓻ ꓢꓴ ꓕꓲ ꓦꓲ ꓡ ꓞꓳ ꓐꓴ ꓔꓯ ꓐꓰ ꓔ ꓟ ꓚꓱ ꓔꓯ ꓥ ꓟꓲ ꓐꓰ ꓑꓶ ꓔ ꓡꓳ꓿ ꓬꓲꓻ ꓙ ꓟ ꓔꓯ ꓠꓬ ꓟꓲ ꓦꓲ ꓕꓳ ꓥꓳ ꓗꓪ ꓬꓲꓻ ꓙ ꓔꓬ ꓢꓴ ꓐꓴ ꓠꓯꓸꓼ ꓗꓪ ꓐꓰ ꓡꓰ ꓚꓱ ꓓꓴ ꓥ ꓢꓲ ꓣꓱꓽ ꓬꓰ ꓟ ꓔꓯ ꓬꓲꓻ ꓙ ꓔꓳ ꓙ ꓓꓴ ꓥ ꓡꓳ꓿ ꓑꓬꓱꓽ ꓔꓶ ꓗꓪ ꓐꓰ ꓬꓲ ꓪꓽ ꓫꓵꓸ ꓢ ꓠꓬꓲ ꓐꓰ ꓬꓲꓻ ꓙ ꓟ ꓔꓯ ꓣꓱꓽ ꓬꓰ ꓔꓬ ꓢꓴ ꓐꓴ ꓠꓯꓸꓼ ꓗꓪ ꓮꓸ ꓫꓵ ꓘꓶꓻ ꓡꓶꓽ ꓓꓴ ꓟꓽ ꓙꓳ ꓛꓲ ꓠꓹ ꓟ ꓐꓰ ꓬꓲꓻ ꓙ ꓠꓹ ꓟ ꓐꓱ ꓶ ꓐꓯ ꓑꓶ ꓔ ꓡꓳ ꓐꓰ ꓢꓲ ꓪꓽ ꓡꓳ꓿ ꓮ-ꓟꓷ-ꓣꓲ-ꓗꓷ ꓗꓪ ꓠꓯꓸ ꓞꓲ ꓟꓸ ꓒ ꓕꓲ ꓣꓳ ꓥ ꓟ ꓓꓳꓽ-ꓔ ꓗꓳ-ꓡꓳ-ꓐꓯ-ꓢ ꓕꓳ-ꓟ-ꓢ ꓠꓬ ꓠꓯꓸ ꓐꓯ ꓦꓲ ꓣꓳ ꓐꓰ ꓕꓲ ꓪꓽ ꓓꓳ-ꓟꓲ-ꓠꓲ-ꓗꓷ ꓢꓲ ꓫꓬ ꓢꓴ ꓒꓲ ꓕꓲ ꓪꓽ ꓘꓴ ꓦꓲ ꓗꓪ 5 ꓦ ꓟ 22 ꓕꓯ ꓔꓲ ꓒ ꓙꓵꓽ ꓪ ꓘꓳ ꓣꓴ ꓟꓶ ꓡꓰꓳ꓿ ꓗꓳ-ꓡꓳ-ꓐꓯ-ꓢ ꓔꓲ ꓒ ꓓ ꓩ-ꓠꓯ-ꓓꓯ-ꓢ ꓡꓰ ꓟꓲ ꓢ ꓪꓽ ꓘꓴ ꓧꓳꓽ ꓪꓴꓸ ꓟꓴ ꓖꓶ ꓗꓷ ꓟ ꓥꓳ꓿ ꓘꓴ ꓜꓲ ꓢꓴ ꓐꓴ ꓐꓱ ꓶ ꓥ ꓟꓲ ꓓꓳ-ꓟꓲ-ꓠꓲ-ꓗꓷ ꓢꓴ ꓐꓱ ꓶ ꓥ ꓟꓲ ꓣꓱꓽ ꓛꓵꓽ ꓡꓰ ꓫꓴ ꓥ ꓡꓳ ꓐꓰ ꓔꓲ ꓒ ꓓ ꓡꓰ ꓔꓲ ꓒ ꓙꓵꓽ ꓪ ꓘꓳ ꓣꓴ ꓟ ꓔꓲ ꓒ ꓫꓵꓽ ꓦꓲ ꓣꓳ ꓔꓯ ꓐꓰ ꓔ ꓡꓳ꓿ ꓠꓯꓸ ꓞꓲ ꓟꓸ ꓒ ꓔꓲ ꓒ ꓠꓬ ꓳ-ꓦ-ꓬꓳ ꓟꓴ ꓫꓴ ꓗꓪ ꓐꓰ ꓪꓴꓽ ꓟꓴ ꓡ ꓢꓴ ꓥ ꓢꓲ 2012 ꓘꓳꓼ ꓕꓯ ꓠꓯꓸ ꓞꓲ ꓟꓬꓱꓽ ꓙꓲ ꓪꓴꓸ ꓛꓴ ꓪꓽ ꓡꓰ ꓢꓴ ꓥ ꓡꓳ꓿ ꓔꓲ ꓒ ꓒꓬꓱꓼ ꓡ ꓟ ꓢꓳ ꓙꓳ ꓗꓪ ꓠꓬ 2016 ꓘꓳꓼ ꓗꓪ ꓐꓰ ꓔꓬ ꓡꓰ ꓟ ꓥ ꓡꓳ ꓐꓰ ꓓꓳ-ꓟꓲ-ꓠꓲ-ꓗꓷ ꓪꓯꓼ ꓢꓯꓼ ꓗꓪ ꓐꓰ ꓐꓯ ꓑꓶ ꓔ ꓡꓳ꓿ ꓮꓽ ꓘꓶꓸ ꓒꓴˍ ꓟ ꓪꓽ ꓘꓴˍ ꓟ ꓐꓰ ꓶꓼ ꓓꓳ ꓫꓵꓹ ꓓꓳ ꓟꓬꓱꓽ ꓗꓪ ꓐꓰ ꓥꓪ ꓔꓯ ꓓꓳ-ꓟꓲ-ꓠꓲ-ꓗꓷ ꓢꓴ ꓡꓰ ꓓꓽ ꓪꓴꓸ ꓕꓲ ꓚꓱꓹ ꓗꓪ ꓐꓰ ꓠꓲꓹ ꓟ ꓐ ꓡꓰ ꓝꓲˍ ꓟ ꓥꓳ꓿ ꓠꓬꓲ ꓚꓱꓹ ꓕꓲ ꓚꓱꓹ ꓠꓬ ꓓꓳ-ꓟꓲ-ꓠꓲ-ꓗꓷ ꓢꓴ ꓠꓬ ꓶꓼ ꓓꓳ ꓫꓵꓹ ꓓꓳ ꓚ ꓟ ꓟꓬꓱꓽ ꓗꓪ ꓠꓲꓹ ꓟ ꓔꓱꓹ ꓔꓱꓹꓼ ꓐꓰ ꓢꓷꓸ ꓙ ꓟꓳ ꓙ ꓟ ꓔꓯ ꓥꓪ ꓢꓷꓸ ꓡ ꓟ ꓑꓶꓸ ꓓꓴ ꓥꓪ ꓕꓱ ꓚꓱꓹ ꓔꓯ ꓙꓽ ꓫꓱꓽ ꓡ ꓟ ꓥꓳ ꓐꓰ ꓠꓯ ꓞꓲꓼ ꓟꓸ ꓒ ꓕꓲ ꓒ ꓡꓰ ꓐꓰ ꓔ ꓡꓳ꓿ ꓡꓳꓹ ꓬꓰ ꓟ ꓕꓲ ꓫꓵꓽ ꓠꓽ ꓘꓴꓽ ꓗꓪ ꓲ-ꓓꓲ-ꓬ ꓬꓲꓻ ꓡꓴꓽ ꓐꓱ ꓘꓴꓽ ꓗꓪ ꓧꓶꓽ ꓥꓪꓸ ꓣꓴ ꓡꓰ ꓗꓪꓽ ꓡꓰ ꓢꓲ ꓟꓶꓻ ꓡꓰ ꓢꓴ 39 ꓣꓴ ꓗꓪ ꓐꓰ 14 ꓣꓴ ꓫꓵꓻ ꓟꓳꓻ ꓔꓯ ꓧꓪ ꓟꓴ ꓡꓰꓳ ꓐꓰ ꓢꓰ ꓣꓱꓽ ꓡꓲ ꓗ ꓗꓪ ꓐꓰ ꓐꓰ ꓡꓳ꓿ 5 ꓦ 16 ꓠꓬꓲ ꓕꓯ ꓡꓲ ꓗꓪꓽ ꓡꓰ ꓟ ꓗꓪ ꓢꓰꓸ ꓢꓴ ꓟꓽ ꓔꓬ ꓡꓳ ꓐꓰ ꓧꓶꓽ ꓗꓪꓽ ꓙꓵꓽ ꓢꓴ ꓐꓴ ꓡꓰ ꓕꓱ ꓡꓱ ꓢꓪꓽ ꓔꓬ ꓟ ꓥꓳ꓿ ꓗꓪꓽ ꓡꓰ ꓟ ꓡꓲ ꓘꓴꓽ ꓗꓪ ꓠꓬ ꓧꓶꓽ ꓢꓴ 17 ꓣꓴ꓾ ꓲ-ꓓꓳ-ꓠꓲ-ꓫꓬ ꓢꓴ 17 ꓣꓴ꓾ ꓩꓲ-ꓡꓲ-ꓑꓲ ꓢꓴ ꓥꓪ ꓣꓴ ꓐꓽ ꓟ ꓥꓳ꓿ ꓗꓪꓽ ꓡꓰ ꓟ ꓡꓲ ꓔꓯ ꓠꓬ ꓢꓲ ꓣꓱꓽ ꓡꓲ ꓗ ꓗꓴꓷꓼ ꓖꓴ ꓟꓶꓸ ꓕꓲ ꓛꓱꓽ ꓗꓪ ꓡꓲ ꓔꓯ ꓧꓪ ꓟꓴ ꓡꓰ ꓟ ꓥꓳ ꓐꓰ ꓩꓲ-ꓡꓲ-ꓑꓲ ꓠꓱꓸ ꓐꓯ ꓗꓴꓷꓼ ꓢꓲ ꓒ ꓡꓰ ꓐꓰ ꓔ ꓡꓳ꓿ ꓧꓪ ꓟ ꓙꓲ ꓗꓪ ꓫꓵꓻ ꓟꓳꓻ ꓠꓬꓲꓽ ꓟꓳꓻ ꓟꓳꓻ ꓡꓰ ꓢꓲ ꓮ ꓟꓲ ꓕꓯ 12 ꓣꓳ ꓔꓯ ꓝꓮꓲ ꓧꓪ ꓟꓴ ꓡꓰ ꓟ ꓥꓳ ꓐꓰ ꓐꓰ ꓔ ꓡꓳ꓿ ꓠ ꓠꓹ ꓘꓳ ꓣꓴ ꓢ ꓙꓲ ꓔꓯ ꓮ ꓘꓶ ꓫꓬ ꓟꓳ꓿ ꓥꓪ ꓠꓬ ꓢꓲ-ꓢꓲ-ꓡꓲ ꓮ ꓓꓴ ꓥ ꓡꓳ꓿